ꓦꓯ ꓡꓳ꓾ ꓮꓽ ꓙꓵ ꓢꓲ ꓔꓯ ꓕꓲ ꓧꓪ ꓡꓲ-ꓢꓴ ꓕꓯ ꓟ ꓗꓪ ꓐꓰ ꓧꓪ ꓧꓪ ꓐꓰ ꓐꓯ ꓩꓴ ꓡ ꓥꓳ꓿ ꓥ ꓪ ꓠꓴ ꓮꓽ ꓙꓵ ꓢꓲ ꓥ ꓟꓲ ꓧꓪ ꓧꓪ ꓓꓰ ꓔꓬ ꓐꓷ ꓐꓰ ꓥꓳ ꓡꓳ ꓔ ꓥꓳ꓿ ꓖꓳ ꓡꓱ ꓠꓬꓲ ꓟꓲ ꓟꓲ ꓥ ꓟꓲ ꓒꓬꓱꓼ ꓔꓬ ꓟ ꓫꓵꓽ ꓪꓴ ꓔꓯ ꓡꓯꓼ ꓫꓵ ꓚ ꓟꓸ ꓖꓶ ꓩꓴ ꓡ ꓥꓳ꓿ ꓟꓬ ꓟ ꓗꓪ ꓠꓬꓲꓽ ꓦ ꓢꓯꓹ ꓕꓯ ꓢꓲ ꓶꓻ ꓡꓯꓼ ꓖꓴ ꓡꓯꓽ ꓘꓳˍ ꓠꓬ ꓒꓴ ꓞꓳ ꓦꓲ ꓗꓪ ꓐꓰ ꓕꓲ ꓚ ꓖꓶ ꓠꓹ ꓟ ꓕꓵꓼ ꓪ꓿ ꓥ ꓪ ꓕꓲ ꓧꓪꓸ ꓟ ꓗꓪ ꓪꓴꓻ ꓠꓲ ꓪꓴꓽ ꓠꓲ ꓠꓬꓲꓽ ꓦ ꓢꓯꓸ ꓕꓯ ꓢꓲ ꓖꓶ ꓡꓯꓽ ꓘꓳˍ ꓠꓬ ꓟꓬ ꓟ ꓒꓴ ꓞꓳ ꓦꓲ ꓗꓪ ꓙꓳ ꓕꓲ ꓚ ꓖꓶ ꓡꓯꓽ ꓘꓳ ꓠꓹ ꓟ ꓟꓬ ꓟ ꓒꓴ ꓞꓳ ꓦꓲ ꓬꓲ ꓚꓰ ꓢ ꓡ ꓙꓵꓽ ꓢꓴ ꓗꓪ ꓐꓰ ꓡꓯꓼ ꓓꓴ ꓠꓬꓲꓸ ꓢꓲ ꓠꓬꓲ 2021 ꓘꓳ 11 ꓦ ꓟ 3 ꓠꓬꓲ ꓕꓽ ꓢꓷꓸ ꓙ ꓟꓳ ꓙ ꓩꓴ ꓡ ꓡꓳ꓿ ꓥ ꓪ ꓟꓵꓽ ꓐꓰ ꓦꓲ ꓥ ꓠꓬ ꓶꓻ ꓙ ꓶꓻ ꓟꓲ ꓪꓴꓽ ꓠꓲ ꓪꓴꓻ ꓠꓲ ꓬꓰˍ ꓟ ꓗꓪ ꓒꓴ ꓞꓳ ꓦꓲ ꓗꓪ ꓐꓰ ꓟꓳ-ꓐꓯꓼ ꓥ ꓠꓬ ꓲ-ꓕ-ꓠꓯꓸ ꓐꓯ-ꓗꓲ ꓥ ꓠꓬ ꓛꓬ ꓥ ꓠꓬ ꓐꓯ ꓕ-ꓣꓴ-ꓢꓴ-ꓩ ꓥ ꓠꓬ ꓮ-ꓗꓴ ꓕ-ꓣꓴ-ꓢꓴ-ꓩ ꓣꓱꓽ ꓢꓲ ꓠꓬꓲ ꓖꓶ ꓡꓯꓽ ꓘꓳ ꓐꓰ ꓐꓳ ꓔ ꓡꓳ꓿ ꓖꓳ ꓡꓱ ꓟꓽ ꓥ ꓕꓽ ꓠꓽ ꓠꓲ ꓖꓳ ꓡꓱ ꓟꓽ ꓣꓱꓽ ꓬꓰˍ ꓕꓽ ꓠꓲ ꓙꓵꓽ ꓗ ꓙꓳˍ ꓟ ꓡꓰ ꓐꓰ ꓬꓲ ꓡꓲꓽ ꓙꓳˍ ꓟ ꓡꓰ ꓐꓰ ꓡꓳ ꓚ ꓚ ꓬꓰ ꓢꓲ ꓠꓬꓲ ꓜꓲ ꓞꓳꓹ ꓓꓴ ꓥꓳ ꓐꓰ ꓐꓳ ꓔ ꓡꓳ꓿